ꓠꓲꓹ ꓠꓴ ꓟ ꓬꓲꓼ ꓤ ꓠꓬꓲ ꓤ ꓐꓴ ꓠꓬꓲ ꓟꓲ ꓟꓶꓼ ꓘꓶꓽ ꓜꓲꓼ ꓓꓴ ꓙꓵꓹ ꓕꓱ ꓟ ꓠꓯꓸꓼ ꓗꓪ ꓥ ꓟꓲ ꓣꓳ ꓮꓽ ꓟ ꓦꓲ ꓗꓪ ꓮꓽ ꓟ ꓔꓬ ꓥ ꓟꓲ ꓕꓲ ꓟ ꓕꓲ ꓟꓵꓽ ꓔꓬ ꓥ ꓟꓲ ꓕꓱ ꓡꓱ ꓐꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰ ꓠꓬꓲ ꓮꓽ ꓘꓶꓹ ꓠꓲꓹ ꓗꓪ ꓫꓵ ꓓꓴ ꓟ ꓥ ꓪ꓿ ꓪꓴ-ꓢ ꓡꓰ ꓣꓳ ꓔꓯ ꓢꓯꓸ ꓔꓬ ꓝꓲˍ ꓟ ꓐꓰ ꓕꓲ ꓡꓰ ꓕꓲ ꓖ ꓗꓪ ꓜꓲ ꓟꓽ ꓪ ꓥ ꓟꓲ ꓕꓲ ꓖ ꓗꓪ ꓜꓲ ꓪ ꓟ ꓡꓰ ꓐꓰ ꓓꓵꓽ ꓙꓽ ꓢꓲ ꓠꓬꓲ ꓢꓯꓸ ꓐꓬꓱꓽ ꓚꓱꓹ ꓗꓪ ꓐꓰ ꓥ ꓠꓬ ꓟꓲꓽ ꓦꓲ ꓢꓯꓼ ꓚꓱꓹ ꓗꓪ ꓐꓰ ꓕꓱ ꓡꓱ ꓪꓴ-ꓢ ꓟꓸ ꓟꓲ ꓔꓯ ꓠ ꓠꓹ ꓙꓰ ꓓꓴ ꓬꓰ ꓡꓯ ꓐꓰ ꓢꓯꓼ ꓖꓶ ꓠꓲꓹ ꓫꓵˍ ꓡꓳ꓿ ꓪꓴ-ꓢ ꓦ ꓓꓯꓹ ꓢꓴ ꓡꓰ ꓬꓰ ꓓꓳ ꓡ ꓟ꓾ ꓪꓴ-ꓢ ꓦ ꓓꓯꓹ ꓢꓴ ꓠꓬ ꓢꓯꓼ ꓟꓬ ꓝꓸ ꓟꓶ ꓢꓴ ꓥ ꓪ꓿ ꓢꓯꓼ ꓟꓬ ꓝꓸ ꓟꓶ ꓢꓴ ꓠꓬ ꓪꓴ-ꓢ ꓦ ꓓꓯꓹ ꓢꓴ꓾ ꓪꓴ-ꓢ ꓦ ꓓꓯꓹ ꓟ ꓗꓸ ꓚꓵ꓾ ꓪꓴ-ꓢ ꓦ ꓓꓯꓹ ꓢꓴ ꓡꓰ ꓬꓰ ꓓꓳ ꓡ ꓟ ꓮ ꓡꓲ ꓡꓲ ꓔ ꓐꓷ ꓥ ꓐꓯˍ ꓟ ꓗꓪ ꓐꓰ ꓣꓳ ꓙꓻ ꓡꓯꓽ ꓘꓳ ꓙꓰˍ ꓥꓳ꓿ ꓓ-ꓠꓲ-ꓡꓲ 5 ꓕꓱ 14 ꓝꓲꓸ ꓗꓪ ꓐꓰ ꓪꓴꓸ ꓔꓴˍ ꓥꓳ꓿ ꓓ-ꓠꓲ-ꓡꓲ 5 ꓕꓱ 14 ꓝꓲꓸ ꓗꓪ ꓠꓴ ꓠꓯꓸꓼ ꓗꓪ ꓠꓬ ꓢꓲꓽ ꓫꓬ ꓢꓴ ꓐꓴ ꓢꓲ ꓦ ꓓꓯꓹ ꓟ ꓦꓰꓼ ꓗꓴꓸ ꓠꓲꓹ ꓐꓰ ꓙꓽ ꓜꓲꓼ ꓠꓲꓹ ꓐꓰ ꓮꓸ ꓓꓲꓽ ꓙꓵꓽˍ ꓟ ꓙꓽ ꓗꓴꓸ ꓠꓲꓹ ꓙꓳˍ ꓟ ꓓꓳꓽ ꓥꓪ ꓑ ꓙꓽ ꓗꓷꓳ꓿ ꓕꓱ ꓟ ꓠꓬ ꓐꓲ-ꓡꓶ-ꓕꓲ-ꓫ-ꓜ ꓡꓰ ꓐꓯ ꓓꓳ ꓡ ꓟ ꓥ ꓡꓳ꓿ ꓓ-ꓠꓲ-ꓡꓲ ꓔꓯ ꓐꓯ ꓖꓶˍ ꓟ ꓠꓬ ꓓ-ꓠꓲ-ꓡꓲꓳ꓾ ꓠꓴ ꓠꓯꓸꓼ ꓗꓪ ꓠꓬ ꓢꓲ ꓐꓴ ꓦ ꓓꓯꓹ ꓟ ꓥꓪ ꓑ ꓙꓽ ꓪ꓿ ꓖꓳ ꓡꓱ ꓠꓬꓲ ꓗꓷꓹ ꓛꓲ ꓗꓪ ꓐꓳ ꓡ ꓟ ꓕꓳ ꓶ ꓚꓳꓹ ꓔꓯ ꓥ ꓟꓲ ꓠꓴ ꓒꓶꓻ ꓐ ꓡ ꓥꓳ ꓐꓰ ꓐꓯˍ ꓡꓳ꓿ ꓗꓴꓸ ꓠꓬꓲ ꓓ-ꓠꓲ-ꓡꓲ ꓠꓯꓸꓼ ꓗꓪ ꓠꓬ ꓪꓴ-ꓢ ꓬꓲ ꓦ ꓒ ꓐꓲ ꓓꓯꓹ ꓟ ꓔꓯ ꓟꓳꓸ ꓡꓳꓸ ꓢꓷꓸ ꓡꓰ ꓓꓻˍ ꓡꓳ꓿ ꓪꓴ-ꓢ ꓦ ꓓꓯꓹ ꓟ ꓪꓴ-ꓢ ꓦ ꓓꓯꓹ ꓢꓴ ꓡꓰ ꓬꓰ ꓓꓳ ꓡ ꓟ ꓠꓬ ꓮꓸ ꓫꓵ ꓥ ꓡ ꓐꓯ ꓕꓯ ꓠꓬ ꓬꓲ ꓪꓴꓸ ꓕꓲ ꓘꓶꓽ ꓗꓪ ꓠꓬ ꓜꓽ ꓓꓳꓽˍ ꓟ ꓗꓪ ꓜꓽ ꓟꓴˍ ꓡꓳ꓿ ꓓ-ꓠꓲ-ꓡꓲ 1 ꓕꓱ 8 ꓝꓲꓸ ꓗꓪ ꓡꓳꓸ ꓠꓬ ꓕꓯ ꓙꓵꓽˍ ꓟ ꓪ ꓔꓲ ꓜꓽ ꓫꓵꓽ ꓓ-ꓠꓲ-ꓡꓲ ꓐꓰ ꓬꓲ ꓛꓳꓽ ꓒꓯꓹ ꓐꓴ ꓟꓽ ꓜꓽ꓿ ꓪꓴ-ꓢ ꓙꓵꓽ ꓗ ꓗꓪ ꓟꓽ ꓪꓽˍ ꓟ ꓬꓲꓼ ꓡ ꓟ ꓛꓱꓼ ꓡꓱꓼ ꓙꓵꓻ ꓬꓲ ꓫꓵꓽ ꓬꓲ ꓙꓵꓽ ꓥ ꓟꓲ ꓬꓲ ꓪꓽ ꓟꓽ ꓓꓳ꓿ ꓬꓲ ꓪꓽ ꓔꓯ ꓠꓬ ꓪꓳꓽ ꓠꓲꓹ ꓛꓵꓼ ꓗꓪ ꓐꓰ ꓚꓸ ꓢꓲ ꓠꓲ ꓖꓶ ꓜꓽ ꓖꓶ ꓓꓳ ꓡꓯ ꓐꓰ ꓐꓯ ꓗꓪ ꓛꓲ ꓞꓲꓼ ꓣꓳˍ ꓟ ꓞꓳ ꓡꓯꓹ ꓤ ꓥ ꓟꓲ ꓬꓲ ꓖꓳ ꓡꓱ ꓓꓵꓽ ꓙꓽ ꓗꓴˍ ꓐꓷ꓿ ꓓ-ꓠꓲ-ꓡꓲ ꓜꓶꓻ ꓦꓬꓼ ꓠꓬꓲ ꓠꓯꓸꓼ ꓗꓪ ꓡꓳꓸ ꓠꓬ ꓕꓯ ꓞꓲꓼ ꓣꓳˍ ꓟ ꓞꓳ ꓡꓯꓹ ꓤ ꓢꓷꓸ ꓠꓲꓹ ꓢꓪꓸˍ ꓟ ꓦꓬꓼ ꓠꓬꓲ ꓗꓪ ꓬꓲ ꓖꓳ ꓡꓱ ꓗꓹ ꓟ ꓑꓶꓸ ꓓꓴ ꓪꓴ-ꓢ ꓦ ꓠꓬ ꓤ ꓠꓱ ꓔ ꓕꓯ ꓡꓰ ꓓ-ꓠꓲ-ꓡꓲ ꓠꓯꓸꓼ ꓗꓪ ꓓꓯꓹ ꓟ ꓢꓷꓸ ꓪ ꓓꓻˍ ꓡꓳ꓿ ꓕꓱ ꓡꓱ ꓓꓯꓹ ꓟ ꓑꓶꓸ ꓓꓴ ꓬꓲ ꓪꓽ ꓖꓳ ꓓꓱ ꓔꓯ ꓟꓽ ꓐꓬ ꓡꓰ ꓠꓹ ꓟ ꓪꓴ-ꓢ ꓟꓲ ꓓꓳꓽ ꓮꓽ ꓔꓳ ꓟꓽ ꓒꓬꓽ ꓡꓰ ꓠꓹ ꓟ ꓬꓲ ꓖꓳ ꓡꓱ ꓚꓲ ꓛꓬ ꓗꓳꓸ ꓓꓵ ꓔꓯ ꓜꓽ ꓫꓵꓽ ꓓꓳ ꓫꓵꓽ ꓗꓪ ꓐꓰ ꓬꓲ ꓜꓲꓽ ꓜ ꓟꓳ ꓔꓬ ꓟ ꓥ ꓐꓷ꓿ ꓟꓽ ꓥ ꓢꓲ ꓠꓲ ꓪꓴ-ꓢ ꓦ ꓡꓱ ꓢꓴ ꓥꓳ ꓐꓯ ꓢꓲ ꓠꓲ ꓜꓽˍ ꓟ ꓓꓳꓽˍ ꓟ ꓗꓪ ꓟꓽ ꓦ ꓡꓱ ꓢꓴˍ ꓡꓰ ꓐꓰ ꓜꓽ ꓣꓱꓽ ꓓꓳꓻ ꓣꓱꓽ ꓠꓲ ꓕꓱ ꓔ ꓥꓳ ꓐꓯ ꓠꓬ ꓪꓴ-ꓢ ꓟꓲ ꓓꓳꓽ ꓡꓰ ꓐꓬ ꓡꓰ ꓖꓴ꓿ ꓪꓴ-ꓢ ꓦ ꓓꓯꓹ ꓟ ꓗꓸ ꓚꓵˍ ꓟꓲ ꓟꓽ ꓙꓳ ꓪ꓿ ꓪꓴ-ꓢ ꓦ ꓓꓯꓹ ꓕꓯ ꓠꓯ ꓚꓲ ꓛꓬ ꓖꓳ ꓓꓱ ꓔꓯ ꓫ ꓒꓵꓽ ꓗꓴꓸ ꓓꓳ ꓫꓬꓹ ꓐꓷ꓿ ꓕꓲ ꓘꓳꓹ ꓡꓱ ꓕꓳ ꓕꓳ ꓶ 3 ꓕꓱ 16 ꓝꓲꓸ 17 ꓝꓲꓸ ꓗꓪ ꓡꓳꓸ ꓠꓬꓹ ꓕꓯ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯˍ ꓟꓲ ꓐꓬ ꓡꓰ ꓝꓸ ꓥꓳ꓿ ꓦꓲ ꓕꓱ ꓟ ꓠꓬ ꓠꓴ ꓪꓽ ꓖꓳ ꓓꓱ ꓥꓳ ꓙꓳ꓿ ꓖꓳ ꓡꓱ ꓥ ꓟ ꓑꓶꓸ ꓓꓴ ꓓ-ꓠꓲ-ꓡꓲ ꓐꓰ ꓬꓲ ꓛꓳꓽ ꓒꓯꓹ ꓐꓴ ꓠꓽ ꓠꓲ ꓬꓲ ꓪꓽ ꓖꓳ ꓓꓱ ꓕꓱ ꓟ ꓔꓯ ꓐꓲ ꓐꓬ ꓡꓰ ꓪꓴ-ꓢ ꓟꓲꓽ ꓙꓬ ꓞꓳ ꓤ ꓟꓲꓽ ꓙꓬ ꓗꓪ ꓡꓳꓸ ꓐꓰ ꓐꓬ ꓡꓰ ꓬꓲ ꓖ ꓙꓳ ꓙꓳˍ ꓡꓰ ꓞꓳ ꓪꓴꓽ ꓞꓳ ꓔꓲˍ ꓡꓰ ꓐꓰ ꓢꓷꓸ ꓢꓴ ꓗꓴꓸ ꓢꓴˍ ꓡꓰ ꓐꓰ ꓪꓴ-ꓢ ꓟꓲ ꓓꓳꓽ ꓟꓽ ꓐꓬ ꓡꓰ ꓠ ꓬꓲ ꓖꓳ ꓡꓱ ꓜ ꓟꓴ ꓐ ꓡꓳ ꓫꓵꓽ ꓚꓲ ꓛꓬ ꓖꓳ ꓓꓱ ꓔꓯ ꓬꓲ ꓜꓲ ꓐꓰ ꓜ ꓟꓴ ꓐ ꓡ ꓟ ꓠꓲꓹ ꓟ ꓖꓳ ꓓꓱ ꓔꓯ ꓙꓵꓽ ꓐ ꓡ ꓟ ꓠꓲꓹ ꓟ ꓕꓱ ꓡꓱ ꓙꓳˍ ꓐꓷ꓿ ꓕꓱ ꓟ ꓠꓬ ꓪꓴ-ꓢ ꓦ ꓓꓯꓹ ꓟ ꓗꓸ ꓚꓵ ꓠꓬ ꓕꓱ ꓟ ꓪꓴꓸ ꓠꓬꓲ ꓥ ꓪ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓠꓴ ꓐꓰ ꓥꓪ ꓠꓯꓸꓼ ꓗꓪ ꓢꓲꓽ ꓫꓬ ꓟ ꓦ ꓔꓳꓹ ꓠꓷꓼ ꓔ ꓕꓯ ꓮ ꓡꓲ ꓥ ꓟꓲ ꓢꓲꓽ ꓫꓬ ꓟ ꓦ ꓠꓯꓸꓼ ꓗꓪ ꓢꓲꓽ ꓫꓬ ꓟ ꓦ ꓠꓲꓹ ꓟ ꓟꓽ ꓫꓸ ꓡꓰ ꓠꓹ ꓟ ꓜꓽ ꓣꓱꓽ ꓓꓳ ꓣꓱꓽ ꓚꓱꓹ ꓜꓽ ꓙꓲꓽ ꓟꓽ ꓙꓳˍ ꓟ ꓦ ꓡꓱ ꓢꓴ ꓐꓴ ꓓꓳ ꓙꓲꓽ ꓟꓽ ꓙꓳˍ ꓟ ꓬꓲ ꓫꓵꓹ ꓙꓵꓽ ꓣꓱꓽ ꓡ ꓟ ꓪꓴꓸ ꓡ ꓟ ꓟꓯꓹ ꓡ ꓟ ꓜꓽ ꓫꓵꓽ ꓔꓯ ꓣꓳ ꓜꓽ ꓟꓽ ꓓ ꓟ ꓟꓲ ꓧꓪꓸ ꓛꓲ ꓠ ꓔ ꓐꓷ꓿ ꓠꓬꓲꓽ ꓘꓶꓽ ꓕꓲ ꓘꓶꓽ ꓗꓪ ꓠꓬ ꓮꓸ ꓫꓵ ꓔꓳꓹ ꓜꓳꓽ ꓡ ꓥ ꓟꓲ ꓪꓴ-ꓢ ꓔꓯ ꓠꓬ ꓓꓽ ꓪꓴꓸ ꓐꓰ ꓚꓬꓹ ꓔ ꓐꓷ ꓥ꓿ ꓓ-ꓠꓲ-ꓡꓲ 2 ꓕꓱ 18 ꓝꓲꓸ ꓗꓪ ꓠꓱ-ꓐꓴ-ꓘꓹ-ꓠꓱ-ꓜ ꓦꓬꓼ ꓠꓬꓲ ꓗꓪ ꓓ-ꓠꓲ-ꓡꓲ ꓔꓯ ꓬꓲꓼ ꓟꓬ ꓕꓲ ꓟ ꓘꓳꓻ ꓡ ꓪ꓿ ꓬꓲꓼ ꓟꓬ ꓟ ꓠꓽ ꓘꓳꓻ ꓠꓽ ꓘꓳꓻ ꓡ ꓥ ꓟꓲ ꓟꓲ ꓡꓲ ꓟꓲ ꓡꓲ ꓖꓴ ꓪ꓿ ꓮꓸ ꓫꓵ ꓘꓳꓻ ꓡꓰ ꓚꓬꓹ ꓟꓽ ꓠ ꓙꓴ ꓠꓽ ꓙꓲ ꓙꓲ ꓙꓴ ꓡꓰ ꓪ꓿ ꓪꓴꓸ ꓠꓬꓲ ꓬꓲꓼ ꓟꓬ ꓖꓶ ꓚ ꓟꓸ ꓖꓶ ꓡꓯ ꓒꓶꓻ ꓖꓶ ꓒꓶꓻ ꓟꓸ ꓖꓶ ꓡꓯ ꓐꓯ ꓕꓯ ꓐ-ꓐꓲ-ꓡꓶ ꓗꓴꓷꓼ ꓗꓪ ꓔꓬ ꓢꓴ ꓮꓽ ꓟ ꓟꓲ ꓒꓶꓻ ꓟꓸ ꓟꓽ ꓐ ꓡ꓿ ꓮ ꓡꓲꓳ ꓐꓯ ꓠꓬ ꓪ ꓔꓲ ꓠꓴ ꓠꓬ ꓮ ꓡꓲ ꓘꓳꓻ ꓓꓴ ꓟ ꓬꓲꓼ ꓟꓬ ꓠꓬ ꓘꓳꓻ ꓓꓴ ꓟ ꓚ ꓟꓸ ꓖꓶ ꓡꓯ ꓟꓲ ꓪꓴꓸ ꓕꓽ ꓢꓲ ꓒꓶꓻ ꓠꓹ ꓢꓯ ꓟꓽ ꓚ ꓟꓸ ꓖꓶ ꓡ ꓕꓸ ꓫꓵꓽ ꓕꓯ ꓒꓶꓻ ꓐꓯ ꓖꓶ ꓪꓴꓸ ꓡꓰ ꓐꓰ ꓢꓰꓼ ꓓꓴ ꓥ ꓐꓯ ꓪ꓿ ꓮ ꓠꓬ ꓡꓲ ꓬꓰ ꓟꓽ ꓠ ꓕꓯ ꓐ-ꓐꓲ-ꓡꓶ ꓗꓴꓷꓼ ꓗꓪ ꓢꓷꓸ ꓠꓲꓹ ꓙꓳ ꓢꓴ ꓓꓻ ꓒ ꓢꓷꓸ ꓒ ꓓꓽ ꓫꓵ ꓮꓽ ꓙꓵ ꓔꓯ ꓢꓰꓼ ꓠꓹ ꓟ ꓪ ꓔꓲ ꓕꓵꓼ ꓪ ꓓꓳ ꓡ ꓪ꓿ ꓖꓳ ꓕꓯ ꓓ-ꓠꓲ-ꓡꓲ ꓐꓴ ꓔꓯ ꓟꓲ ꓖꓳ ꓗꓪ ꓔ ꓐ ꓡ ꓪꓳ ꓫꓵꓽ ꓥ ꓪ꓿ ꓓ-ꓠꓲ-ꓡꓲ ꓑ ꓙꓽ ꓗꓷ ꓕꓯ ꓮꓸ ꓫꓵ ꓪꓴꓸ ꓠꓬꓲ ꓕꓲ ꓗꓷ ꓞꓹ ꓥ ꓐꓯ ꓕꓯ ꓠꓬ ꓪ ꓔꓲ ꓔꓯ ꓮꓸ ꓔꓯ ꓓꓰꓽ ꓞꓲ ꓮ ꓟꓶ ꓠꓬꓲꓽ ꓠꓬꓲ ꓢ ꓠꓬꓲ ꓛꓲ ꓬꓲ ꓙꓲꓽ ꓟ ꓔꓯ ꓫꓵꓻ ꓪꓴꓽ ꓡꓯ ꓢꓲ ꓥꓪ ꓠꓴꓽ ꓖꓶ ꓪꓴ-ꓢ ꓔꓯ ꓪꓽ ꓘꓴˍ ꓠꓲ ꓐꓯ ꓕꓯ ꓪꓴ-ꓢ ꓔꓯ ꓪꓽ ꓘꓴ ꓕꓯ ꓔꓳꓹ ꓜꓳꓽ ꓡ ꓟ ꓫꓵꓽ ꓪꓴ ꓗꓪ ꓪꓴ-ꓢ ꓔꓯ ꓓꓽ ꓪꓴꓸ ꓪꓽ ꓘꓴ ꓪ꓿ ꓪꓽ ꓘꓴ ꓜꓲ ꓡꓳꓸ ꓓꓯꓽ ꓓ ꓠꓲꓽ ꓡꓰ ꓔꓯ ꓪ ꓔꓲ ꓔꓯ ꓮ ꓡꓲ ꓘꓳꓽˍ ꓠꓬ ꓖꓴ ꓡꓱꓸ ꓬꓰ ꓟꓬ ꓟ ꓘꓳꓽ ꓡ ꓪ꓿ ꓪꓴꓸ ꓓꓵ ꓗꓪ ꓠꓬ ꓫꓵꓻ꓾ ꓳ' ꓟꓶꓽ ꓗꓪ ꓠꓬ ꓒꓴ꓾ ꓙꓽ ꓧꓷꓹ ꓧꓷꓹ ꓖꓴ ꓕꓲ ꓕꓱ ꓗꓪ ꓠꓬ ꓙꓵꓽ꓾ ꓛꓲ ꓒꓯꓹ ꓗꓪ ꓠꓬ ꓧꓳ꓾ ꓛꓲ ꓗꓪ ꓗꓪ ꓠꓬ ꓧꓳꓺ ꓐꓰ ꓠꓱꓸ ꓠꓱ ꓠꓴ ꓫꓴꓹ ꓞꓹ ꓟ ꓞꓳ ꓐꓱꓽ ꓓꓽ ꓟ ꓟꓴꓽ ꓗꓪ ꓗꓪ ꓔꓳꓹ ꓡꓰ ꓗꓪ ꓛꓲ ꓔꓳꓸ ꓫꓵꓽ ꓙꓳ ꓙꓳ ꓟꓴ ꓗꓹ ꓫꓵꓽ ꓞꓳ ꓐꓱꓽ ꓕꓱ ꓟ ꓘꓳꓻ ꓡꓳ ꓙꓳ꓿ ꓕꓱ ꓡꓱ ꓘꓳꓻ ꓡ ꓟ ꓦꓬꓼ ꓠꓬꓲ ꓠꓯꓸꓼ ꓗꓪ ꓪ ꓔꓲ ꓦꓶꓻ ꓠꓲꓹ ꓐꓬ ꓔꓴ ꓡ ꓢꓲ ꓠꓲ ꓟꓶꓽ ꓬꓰ ꓝꓲ ꓠꓹ ꓟ ꓬꓲ ꓙꓵꓹ ꓛꓲ ꓡ ꓕꓯ ꓪꓴ-ꓢ ꓦ ꓓꓯꓹ ꓟ ꓓ-ꓠꓲ-ꓡꓲ ꓐꓴ ꓡꓰ ꓮ ꓡꓲ ꓐꓯˍ꓾ ꓪꓴ-ꓢ ꓔꓯ ꓟꓶꓸ ꓕꓯ ꓪꓽ ꓘꓴ ꓢꓲꓽ ꓡꓯ ꓐꓯ ꓢꓲ ꓠꓲ ꓪꓴ-ꓢ ꓔꓯ ꓧꓪꓸ ꓟ ꓙꓵꓻ ꓣꓴˍ ꓟ ꓔꓳꓹ ꓜꓳꓽ ꓡ ꓕꓯ ꓟꓶꓽ ꓬꓰ ꓓꓴ ꓬꓲ ꓙꓵꓹ ꓛꓲ ꓡ ꓕꓯ ꓬꓲ ꓖꓳ ꓡꓱ ꓪꓴ-ꓢ ꓔꓯ ꓪꓽ ꓘꓴˍ ꓐꓷ꓿ ꓕꓱ ꓗꓪ ꓵ ꓢꓲ ꓕꓱ ꓕꓳ ꓶ 4 ꓕꓱ 15 ꓝꓲꓸ ꓗꓪ ꓥ ꓟꓲ ꓵ ꓢꓲ ꓕꓱ ꓠꓬ ꓪ ꓔꓲ ꓟ ꓵ ꓧ ꓫꓴ ꓦꓲ ꓢꓲ ꓟ ꓗꓷ ꓡꓰ ꓓꓴ ꓟ ꓥ ꓪ꓿ ꓵ ꓧ ꓫꓴ ꓦꓲ ꓢꓲ ꓟ ꓪ ꓔꓲ ꓟ ꓥ ꓟꓲ ꓵ ꓢꓲ ꓕꓱ ꓠꓲ ꓐꓯ ꓠꓬ ꓪ ꓔꓲ ꓡꓰ ꓟꓽ ꓘꓴ ꓡ ꓟ ꓢ ꓠꓬꓲ ꓙꓳˍ ꓪ꓿ ꓖꓳ ꓠꓬꓲ ꓪ ꓔꓲ ꓡꓰ ꓥꓪ ꓔꓯ ꓟꓽ ꓢꓰꓼ ꓡ ꓠꓹ ꓟ ꓥꓪ ꓫꓸ ꓕꓱ ꓘꓶꓽ ꓔꓯ ꓪ ꓔꓲ ꓡ ꓠꓹ ꓡ ꓠꓹ ꓟ ꓥꓪ ꓐꓱ ꓶ ꓜꓽ ꓓꓴ ꓚꓵꓸ ꓠꓲ ꓪꓽ ꓘꓴ ꓐꓰ ꓵ ꓢꓲ ꓕꓱ ꓡꓱ ꓕꓱ ꓡꓱ ꓐꓯ ꓩ ꓐꓷ꓿ ꓵ ꓢꓲ ꓕꓱ ꓥ ꓟꓲ ꓪꓴ-ꓢ ꓦ ꓓꓯꓹ ꓢꓴ ꓮꓽ ꓢꓴ ꓐ ꓓ-ꓠꓲ-ꓡꓲ ꓥ ꓟꓲ ꓪꓴ-ꓢ ꓦ ꓓꓯꓹ ꓢꓴ ꓥ ꓕꓯ ꓠꓬ ꓮꓸ ꓫꓵ ꓗꓪ ꓥ ꓟꓲ ꓔꓳꓹ ꓜꓳꓽˍ ꓟ ꓗꓪ ꓠ ꓐ ꓕꓲ ꓠꓬ ꓪꓴ-ꓢ ꓔꓯ ꓟꓶ ꓕꓯ ꓟꓸ ꓖꓴˍ ꓐꓷ꓿ ꓪꓴ-ꓢ ꓔꓯ ꓐꓯ ꓟꓸ ꓖꓶ ꓢꓲ ꓠꓲ ꓖꓳ ꓕꓯ ꓢꓲ ꓠꓲ ꓞꓳ ꓤ ꓔꓯ ꓐꓯ ꓖꓪ ꓙꓱ ꓠ ꓔ ꓓꓴ ꓟ ꓵ ꓢꓲ ꓕꓱ ꓥ ꓟꓲ ꓪꓴ-ꓢ ꓔꓯ ꓢ ꓠꓬꓲ ꓢ ꓦꓬꓼ ꓜꓽ ꓓꓴ ꓚꓵꓸ ꓤ ꓪꓽ ꓘꓴ ꓖꓶ ꓔ ꓢꓲ ꓠꓲ ꓪ ꓔꓲ ꓵ ꓧ ꓫꓴ ꓔꓬ ꓗꓪ ꓙꓰ ꓢꓲ ꓠꓲ ꓜꓽ ꓠꓬꓲꓽ ꓜꓽ ꓢ ꓜꓽ ꓫꓬꓹ ꓖꓶ ꓜꓽ ꓬꓰˍ ꓥ꓿ ꓖꓳ ꓕꓯ ꓢꓲ ꓠꓲ ꓬꓲ ꓫꓸ ꓪ ꓕꓱ ꓕꓱˍ ꓥꓳ ꓐꓯ ꓓꓴ ꓟ ꓣꓳ ꓢꓷꓸ ꓓꓴ ꓟ ꓥꓳ꓿ ꓪꓴꓸ ꓠꓬꓲ ꓪꓴ-ꓢ ꓬꓲ ꓦ ꓓꓯꓹ ꓟ ꓢꓯꓼ ꓟꓬ ꓝꓸ ꓟꓶ ꓢꓴ ꓠꓬ ꓫꓵꓽ ꓪꓴ ꓥ ꓕ ꓑꓳꓸ ꓔꓳꓹ ꓜꓳꓽ ꓡ ꓟ ꓮ ꓡꓲ ꓫꓵꓽ ꓙꓳˍ ꓥ ꓟꓲ ꓪꓴ-ꓢ ꓔꓯ ꓓꓽ ꓪꓴꓸ ꓡꓯꓼ ꓙꓱ ꓐꓹ ꓐ ꓪꓴ-ꓢ ꓳ ꓕꓱ ꓣꓱ ꓫꓵꓽ ꓫꓵꓽ ꓪꓴ ꓥ ꓕ ꓑꓳꓸ ꓮꓽ ꓙꓵ ꓗꓪ ꓠꓴ ꓠꓲ ꓗꓪꓽ ꓫꓵꓽ ꓙ ꓡꓯ꓾ ꓠꓴ ꓔꓯ ꓥꓪ ꓠꓴ ꓡꓯꓼ ꓙꓱˍ ꓥꓳ꓾ ꓠꓴ ꓮ ꓡꓲ ꓬꓰ ꓐ ꓡ ꓥꓳ ꓐꓯˍ ꓟ ꓪꓴ-ꓢ ꓔꓯ ꓠꓲꓹ ꓟ ꓪꓴꓽ ꓦ ꓡꓱ ꓐꓳˍ ꓟ ꓠꓲꓹ ꓟ ꓠꓬ ꓕꓱ ꓡꓱ ꓙꓳˍ ꓟ ꓠꓽ ꓠꓲ ꓪꓴ-ꓢ ꓦ ꓓꓯꓹ ꓟ ꓗꓹ ꓛꓲ ꓥ ꓪ꓿ ꓠꓬꓲꓸ ꓟꓲꓽ ꓟꓲ ꓠꓯ ꓞꓳ ꓤ ꓐꓴ ꓜꓶꓻ ꓗꓪ ꓥ ꓟꓲ ꓖꓳ ꓡꓱ ꓥꓳ꓿ ꓔꓳꓹ ꓜꓳꓽ ꓡ ꓟ ꓞꓳ ꓤ ꓡꓰ ꓖꓼ ꓟꓽ ꓐ ꓡ ꓟ ꓫꓬꓹ ꓟꓽ ꓐ ꓡ ꓟ ꓬꓲ ꓫꓵꓽ ꓬꓲ ꓙꓰ ꓙꓲ ꓣꓳ ꓓꓴ ꓮ ꓟꓬ ꓫꓵꓽ ꓙꓳˍ ꓥ ꓟꓲ ꓪꓴ-ꓢ ꓬꓲ ꓦ ꓓꓯꓹ ꓢꓲ ꓠꓬ ꓪꓴ-ꓢ ꓔꓯ ꓶꓼ ꓓꓰꓽ ꓪꓽ ꓘꓴ꓾ ꓪꓴ-ꓢ ꓔꓯ ꓓꓽ ꓪꓴꓸ ꓚꓬꓹ ꓢꓲ ꓠꓲ ꓕꓱ ꓡꓱ ꓢꓪꓸ ꓔ ꓥꓳ ꓐꓯ ꓠꓬ ꓕꓱ ꓟ ꓠꓽ ꓠꓲ ꓪꓴ-ꓢ ꓦ ꓓꓯꓹ ꓟ ꓗꓹ ꓛꓲ ꓥ ꓡꓳ꓿ ꓠꓱꓸ ꓐꓯꓼ ꓧꓪꓽ ꓖꓳ ꓓꓱ ꓢꓷꓸ ꓠꓲꓹ ꓚꓱꓹ ꓗꓪ ꓥꓳ ꓡꓳꓸ ꓓꓴ ꓞꓳ ꓤ ꓔꓯ ꓥꓳ ꓡꓳꓸˍ ꓟ ꓢꓲ ꓟꓽ ꓞꓲ ꓪꓴ-ꓢ ꓔꓯ ꓥꓳ ꓡꓳꓸ ꓢꓴ ꓠꓬ ꓪꓴ-ꓢ ꓦ ꓓꓯꓹ ꓟ ꓗꓹ ꓛꓲ ꓥ ꓪ ꓐꓰ ꓠꓬꓲꓸ ꓘꓶꓽ ꓔꓯ ꓗꓪ ꓥ꓿ ꓢ ꓟ ꓕꓲ ꓟ꓾ ꓢ ꓟ ꓕꓲ ꓟ ꓪꓴ-ꓢ ꓦ ꓓꓯꓹ ꓟ ꓗꓹ ꓛꓲ ꓕꓱ ꓟ ꓠꓬ ꓮꓸ ꓫꓵ ꓥ ꓡ ꓐꓯ ꓕꓯ ꓠꓬ ꓓ-ꓠꓲ-ꓡꓲ 2 ꓕꓱ 28 ꓝꓲꓸ ꓗꓪ ꓪ ꓔꓲ ꓔꓯ ꓬꓲꓼ ꓟꓬ ꓒꓶꓻ ꓖꓶ ꓢꓴ ꓠꓬ ꓟꓳꓻ ꓡꓳꓹ ꓬꓰ ꓗꓪ ꓔꓬ ꓟ ꓪꓴ-ꓢ ꓡꓰ ꓪ ꓔꓲ ꓠꓴ ꓔꓯ ꓬꓲꓼ ꓟꓬ ꓒꓶꓻ ꓖꓶ ꓐ ꓡ ꓝꓲ꓾ ꓥꓪ ꓠꓬ ꓠꓴ ꓔꓯ ꓬꓲꓼ ꓟꓬ ꓒꓶꓻ ꓖꓶ ꓟꓽ ꓐ ꓡ ꓐꓰ ꓓ-ꓠꓲ-ꓡꓲ ꓟꓲ ꓕꓱ ꓡꓱ ꓫꓸ ꓕꓱ ꓢꓲ ꓠꓲ ꓪꓴ-ꓢ ꓔꓯ ꓪꓽ ꓘꓴ ꓢꓲ ꓫꓵꓻ ꓐꓬꓱꓽ ꓓꓽ ꓟ ꓔꓯ ꓬꓲꓼ ꓟꓬ ꓟ ꓬꓲ ꓟꓸ ꓟꓲꓽ ꓟ ꓒꓶꓻ ꓟꓸ ꓖꓶ꓿ ꓖꓳ ꓡꓱ ꓥ ꓟꓲ ꓥꓪ ꓠꓲ ꓒꓶꓻ ꓟꓸ ꓖꓶ ꓠꓲ ꓓ-ꓠꓲ-ꓡꓲ ꓕꓲ ꓘꓶꓽ ꓡꓰ ꓟꓽ ꓐꓯ꓿ ꓪꓴ-ꓢ ꓠꓲ ꓟꓳꓻ ꓡꓳꓹ ꓬꓰ ꓢꓴ ꓪꓴ-ꓢ ꓡꓰ ꓠꓴ ꓔꓯ ꓬꓲꓼ ꓟꓬ ꓒꓶꓻ ꓖꓶ ꓡ ꓝꓲ ꓐꓰ ꓕꓱ ꓡꓱ ꓐꓯ ꓗꓷꓳ꓿ ꓖꓳ ꓡꓱ ꓥ ꓟ ꓑꓶꓸ ꓓꓴ ꓮꓸ ꓫꓵ ꓗꓪ ꓥ ꓟꓲ ꓬꓰ ꓐ ꓡ ꓟ ꓥ ꓕ ꓑꓳꓸ ꓠꓬ ꓪꓴ-ꓢ ꓪꓴꓸ ꓠꓬꓲ ꓥ꓾ ꓪꓴ-ꓢ ꓔꓯ ꓡꓰ ꓟꓲ ꓓꓳꓽ ꓖꓶˍ ꓟ ꓕꓱ ꓟ ꓠꓬ ꓪꓴ-ꓢ ꓦ ꓓꓯꓽ ꓟ ꓗꓹ ꓛꓲ꓿ ꓬꓲ ꓚꓰ ꓪꓴꓸ ꓕꓳ ꓶ 41 ꓕꓱ 19 ꓝꓲꓸ ꓗꓪ ꓬꓲ-ꓙꓲ ꓟꓵꓽ ꓗꓪ ꓩ-ꓣꓳ ꓔꓯ ꓬꓲꓼ ꓟꓬ ꓘꓳ ꓡ ꓪ꓿ ꓬꓲꓼ ꓟꓬ ꓘꓳ ꓡ ꓕꓯ ꓟ ꓡꓰ ꓒꓶꓻ ꓟꓽ ꓘꓴ ꓕꓯ ꓐꓱ ꓓꓴꓽ ꓗꓪ ꓐꓱ ꓔꓬ ꓟ ꓬꓳ-ꓢꓷ ꓔꓯ ꓝꓲ ꓠ ꓗꓷ ꓡꓰ ꓪ꓿ ꓬꓳ-ꓢꓷ ꓩ-ꓣꓳ ꓟꓲꓽ ꓙꓬ ꓗꓪ ꓛꓲ ꓡ ꓕꓯ ꓮ ꓡꓲ ꓐꓯˍ꓾ ꓪ ꓔꓲꓳ꓾ ꓜꓶꓻ ꓙꓳ ꓟꓯꓻ ꓙꓳ ꓝꓲ ꓬꓲꓼ ꓟꓬ ꓒꓶꓻ ꓗꓪ ꓟ ꓢꓷꓸ ꓠꓲꓹ ꓠꓬ ꓥꓪ ꓔꓯ ꓟꓽ ꓓꓯꓹ꓿ ꓖꓳ ꓡꓱ ꓥ ꓟꓲ ꓪ ꓔꓲ ꓔꓯ ꓪꓴ-ꓢ ꓡꓰ ꓪ ꓔꓲ ꓬꓲꓼ ꓟꓬ ꓔꓯ ꓒꓶꓻ ꓟꓸ ꓖꓶ ꓡ ꓝꓲ ꓐꓯ ꓢꓲ ꓠꓲ ꓕꓱ ꓡꓱ ꓐꓰ ꓪꓴ-ꓢ ꓔꓯ ꓟꓲ ꓓꓳꓽ ꓖꓶ꓾ ꓪꓴ-ꓢ ꓔꓯ ꓓꓽ ꓪꓴ ꓟꓽ ꓥ ꓥꓳ ꓐꓯ꓿ ꓪꓴ-ꓢ ꓡꓰ ꓥꓪ ꓔꓯ ꓬꓲꓼ ꓟꓬ ꓒꓶꓻ ꓗꓴꓸ ꓟ ꓢꓷꓸ ꓠꓲꓹ ꓖꓶ ꓪꓰ ꓥ ꓠꓲ ꓒꓶꓻ ꓖꓶ ꓠꓲ ꓐꓯ ꓕꓲ ꓖꓼ ꓠꓯ ꓓ-ꓠꓲ-ꓡꓲ ꓐꓴ ꓠꓬ ꓬꓲꓼ ꓟꓬ ꓒꓶꓻ ꓗꓴꓸ ꓢꓷꓸ ꓠꓲ ꓬꓳ-ꓢꓷ ꓐꓴ ꓠꓬ ꓕꓱ ꓡꓱ ꓓꓻ ꓪ ꓫꓵꓽ ꓥꓳ꓿ ꓖꓳ ꓡꓱ ꓥ ꓟꓲ ꓥꓪ ꓠꓲ ꓟꓽ ꓐꓯ꓿ ꓪꓴ-ꓢ ꓠꓲ ꓪꓴ-ꓢ ꓥꓪ ꓔꓯ ꓖꓶ ꓡ꓾ ꓪꓴ-ꓢ ꓡꓰ ꓥꓪ ꓔꓯ ꓬꓲꓼ ꓟꓬ ꓒꓶꓻ ꓗꓴꓸ ꓟ ꓢꓷꓸ ꓠꓲꓹ ꓖꓶ ꓡ ꓠꓬꓲ ꓪꓴ-ꓢ ꓗꓪ ꓐꓰ ꓪ ꓔꓲ ꓔꓯ ꓒꓶꓻ ꓖꓶ ꓡ ꓝꓲ ꓐꓰ ꓪꓴ-ꓢ ꓔꓯ ꓡꓰ ꓙꓵꓽ ꓟ ꓠꓬ ꓪꓴ-ꓢ ꓔꓯ ꓡꓰ ꓟꓬꓱ ꓓꓳꓽ ꓖꓶ ꓗꓷꓳ꓿ ꓖꓳ ꓟ ꓠꓬ ꓪꓴ-ꓢ ꓬꓲ ꓦ ꓓꓯꓹ ꓟ ꓗꓹ ꓛꓲ ꓥ ꓪ꓿ ꓮꓸ ꓫꓵ ꓥ ꓟꓲ ꓐ ꓡ ꓔ ꓑꓳꓸ ꓪꓴ-ꓢ ꓔꓯ ꓠ ꓐ ꓕꓲ ꓐꓰ ꓕꓱ ꓡꓱ ꓢꓪꓸ ꓖꓶ ꓔ ꓕꓯ ꓪꓴ-ꓢ ꓦ ꓓꓯꓹ ꓟ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓙꓳ ꓒ ꓒꓬꓱꓼ ꓡ ꓥ ꓟꓲ꓾ ꓮ ꓡꓲ ꓒꓬꓱꓼ ꓡ ꓥ ꓟꓲ꓾ ꓟꓽ ꓠ ꓟꓽ ꓒꓬꓱꓼ ꓥ ꓟꓲ꓾ ꓜꓽ ꓟꓴ ꓗꓴꓸ ꓥ ꓟꓲ꓾ ꓟꓳꓻ ꓓꓳ ꓟ ꓥ ꓫꓵꓸ ꓗꓴꓸ ꓠꓬꓲ ꓠꓬꓲꓸ ꓟꓲ ꓠꓽ ꓡꓱꓸ ꓕꓲ ꓖꓼ ꓔꓳꓸ ꓫꓵꓽ ꓥ ꓠꓲ ꓕꓲ ꓡꓲ ꓩꓴ ꓖꓳ ꓤꓯꓸ ꓕꓲ ꓡꓰ ꓥ ꓟꓽ ꓡꓱꓸ ꓡ ꓠꓴ ꓕꓽ ꓐꓯ꓿ ꓥ ꓠꓴ ꓜꓽ ꓟꓴ ꓗꓴꓸ ꓔ ꓟ ꓑꓶꓸ ꓓꓴ ꓮꓽ ꓡ ꓔꓲ ꓠꓲ ꓞꓰꓻ ꓫꓵ ꓡꓳ ꓫꓵꓽ ꓢꓲ ꓖꓳ ꓟ ꓔꓯ ꓜꓱꓽ ꓟꓶ ꓡꓰ ꓧꓪ ꓠꓲ ꓥ ꓡꓲ ꓥ ꓥ ꓢꓯꓼ ꓙꓳ ꓠꓯ ꓠꓯ ꓟꓽ ꓢꓯꓼ ꓙꓳ ꓐꓯ ꓙꓳ ꓞꓰꓻ ꓡ ꓠꓯ ꓪꓴꓸ ꓡꓰ ꓕꓽ ꓐꓯ ꓙꓳ꓿ ꓪꓴ-ꓢ ꓪꓴꓸ ꓠꓬꓲ ꓥꓪ ꓠꓴ ꓢꓯꓸ ꓔꓬ ꓥ꓿ ꓪꓴ-ꓢ ꓪꓴꓸ ꓠꓬꓲ ꓥꓪ ꓠꓴꓽ ꓢꓯꓼ ꓦ ꓢꓲ ꓢꓯꓸ ꓔꓬ ꓥ ꓐꓯˍ ꓟ ꓪꓴ-ꓢ ꓔꓯˍ ꓡꓰ ꓣꓳ ꓐ ꓡ ꓟ ꓥ ꓕ ꓑꓳꓸ ꓒꓴ ꓤ ꓫꓵ ꓤ ꓢꓳ ꓠꓽ ꓮꓽ ꓘꓶꓽ ꓫꓸ ꓔ ꓖꓶ ꓥꓪ ꓠꓴꓽ ꓠꓽ ꓒꓴ ꓟ ꓟꓽ ꓫꓸ ꓔ ꓮꓸ ꓔꓲꓸ ꓤ ꓡꓰ ꓙꓳˍ ꓢꓲꓽ ꓥ꓿ ꓥꓪ ꓠꓴꓽ ꓢꓰꓽ ꓗꓴꓸ ꓠꓬꓲ ꓚꓴꓽ ꓬꓲꓹ ꓙꓳ ꓗꓴꓸ ꓠꓬꓲ ꓠꓴ ꓕꓽ ꓐꓯ꓿ ꓪꓴ-ꓢ ꓡꓰ ꓥꓪ ꓔꓯ ꓶꓼ ꓤ ꓫꓱꓹ ꓤ ꓧꓳꓽ ꓖꓶˍ ꓠꓬꓲ ꓪꓴ-ꓢ ꓪꓴꓸ ꓠꓬꓲ ꓥꓪ ꓠꓴꓽ ꓢꓯꓸ ꓔꓬ ꓐ ꓡ ꓥ꓿ ꓣꓱꓽ ꓓꓴˍ ꓟꓲ ꓙꓳˍ ꓥ ꓐꓯˍ ꓟ ꓪꓴ-ꓢ ꓔꓯ ꓡꓰ ꓟꓬꓱ ꓓꓳꓽ ꓖꓶ ꓠꓹ ꓟ ꓠꓬ ꓕꓱ ꓡꓱ ꓖꓶ ꓗꓪ ꓥꓳ ꓐꓯ ꓠꓬ ꓪꓴ-ꓢ ꓦ ꓓꓯꓽˍ ꓟ ꓗꓸ ꓛꓲ ꓥ ꓪ ꓐꓰ ꓢ ꓘꓶꓽ ꓕꓲ ꓪꓽ ꓥ꓿ ꓡꓲ ꓟ ꓕꓲ ꓟ ꓡꓲ ꓟ ꓕꓲ ꓟ ꓠꓬ ꓪꓴ-ꓢ ꓠꓯꓸꓼ ꓗꓪ ꓠꓲꓹ ꓪꓴꓽ ꓓꓴ ꓙꓳˍ꓿ ꓓ-ꓠꓲ-ꓡꓲ 6 ꓕꓱ 10 ꓝꓲꓸ 11 ꓝꓲꓸ ꓗꓪ ꓓ-ꓬꓳ-ꓢꓷ ꓦꓬꓼ ꓠꓬꓲ ꓠꓯꓸꓼ ꓗꓪ꓾ ꓓ-ꓬꓳ-ꓢꓷ ꓦꓬꓼ ꓠꓬꓲ ꓠꓯꓸꓼ ꓗꓪ ꓠꓬ ꓦ ꓐ ꓕꓲ ꓟ ꓡꓱꓸ ꓡꓱꓽ ꓠꓬ ꓓ-ꓬꓳ-ꓢꓷ ꓔꓯ ꓓꓰꓽ ꓪꓴꓸ ꓓꓵ ꓕꓵꓼ ꓠꓲꓹ ꓐꓯꓼ ꓮꓽ ꓟ ꓪꓴ-ꓢ ꓔꓯˍ ꓟꓲ ꓪꓴꓸ ꓓꓵ ꓕꓵꓼ ꓟꓽ ꓓ꓾ ꓪꓽ ꓘꓴ ꓟꓽ ꓓ꓾ ꓠꓲꓽ ꓤ ꓢꓲ ꓤ ꓔꓯ ꓖꓴ ꓪꓴꓸ ꓓꓵ ꓟꓽ ꓕꓵꓼ ꓟꓽ ꓓ꓿ ꓦ ꓐ ꓢ ꓞꓲ ꓠꓬꓲ ꓗꓪ ꓛꓲ ꓟ ꓠꓬ ꓓ-ꓬꓳ-ꓢꓷ ꓔꓯ ꓓꓰꓽ ꓪꓴꓸ ꓓꓵ ꓕꓵꓼ ꓠꓽ ꓔ ꓥ ꓐꓯˍ ꓟ ꓙꓵꓽ ꓗ ꓕꓲ ꓟ ꓔꓶ ꓓꓳ ꓡ ꓪ꓿ ꓖꓳ ꓕꓯ ꓡꓰ ꓔ ꓓ-ꓠꓲ-ꓡꓲ ꓠꓬ ꓕꓲ ꓠꓬꓲ ꓡꓰ ꓕꓲ ꓠꓬꓲ ꓕꓲ ꓠꓬꓲ ꓟ ꓢ ꓧꓪꓹ ꓢ ꓧꓪꓹ ꓪꓽ ꓘꓴˍ ꓥ ꓙꓳ꓿ ꓮꓸ ꓫꓵ ꓪꓴꓸ ꓠꓬꓲ ꓥ ꓡ꓿ ꓠꓲꓸ ꓐꓯꓼ ꓪꓴ-ꓢ ꓔꓯ ꓪꓽ ꓘꓴ ꓢꓴ ꓔꓯ ꓠꓬ ꓡꓽ ꓢꓯꓹ ꓐꓱ ꓗꓪ ꓡꓳ ꓩꓴ ꓗꓷ ꓓꓴ ꓥ꓿ ꓙꓵꓽ ꓗ ꓔꓶ ꓔꓳ꓿ ꓖꓳ ꓡꓱ ꓥ ꓟꓲ ꓬꓲ ꓠꓽ ꓟꓽ ꓙꓳ꓿ ꓟꓽ ꓙꓳ ꓢꓲ ꓪꓴ-ꓢ ꓔꓯ ꓡꓰ ꓠꓲꓹ ꓟ ꓪꓴꓽ ꓢꓲ ꓠꓲ ꓐꓹ ꓐ ꓪꓴ-ꓢ ꓠꓴ ꓡꓰ ꓥꓳ꓿ ꓟꓬꓱ ꓓꓳꓽ ꓖꓶ ꓒꓵꓽ ꓢꓴˍ ꓟꓲ ꓠꓴ ꓥꓳ꓿ ꓢꓯꓸ ꓔꓬ ꓢꓴˍ ꓟꓲ ꓠꓴ ꓥꓳ꓿ ꓥꓪ ꓠꓴꓽ ꓠꓬ ꓠꓴ ꓔꓯ ꓪꓴꓸ ꓓꓵ ꓕꓵꓼ ꓠꓹ ꓔ ꓟ ꓠꓴ ꓔꓯ ꓡꓰ ꓥꓳ꓿ ꓠꓴ ꓔꓯ ꓡꓰ ꓦ ꓡꓱ ꓐꓳ ꓠ ꓔ ꓥꓳ ꓐꓯ ꓢꓲ ꓠꓲ ꓕꓲ ꓠꓬꓲ ꓢ ꓘꓪ ꓓ-ꓠꓲ-ꓡꓲ ꓮꓸ ꓫꓵ ꓔꓳꓹ ꓜꓳꓽˍ ꓟꓲ ꓕꓱ ꓡꓱ ꓒꓬꓱꓼ ꓡꓳ ꓫꓬꓼ ꓐꓷ꓿ ꓖꓳ ꓠꓬꓲ ꓪꓴ-ꓢ ꓠꓯꓸꓼ ꓗꓪ ꓠꓬ ꓮ ꓡꓲ ꓗꓹ ꓡꓰ ꓥ ꓪ ꓔꓲ ꓙꓵꓽ ꓗ ꓡꓰ ꓔꓶ ꓡꓰ ꓔꓶ ꓪꓴ-ꓢ ꓠꓴ ꓔꓯ ꓡꓰ ꓥꓳ ꓐꓯˍ ꓟ ꓠꓻ ꓐ ꓕꓲ ꓚꓬꓹ ꓗꓴˍ ꓟ ꓠꓬ ꓓ-ꓠꓲ-ꓡꓲ ꓜꓶꓻ ꓗꓪ ꓥ ꓪ꓿ ꓓ-ꓠꓲ-ꓡꓲ ꓕꓲ ꓠꓬꓲ ꓢ ꓧꓪꓹ ꓪꓽ ꓘꓴˍ ꓟ ꓑꓶꓸ ꓓꓴ ꓡꓽ ꓟ ꓐꓱ ꓗꓪ ꓡꓳ ꓩꓴ ꓗꓷ ꓓꓴ ꓟ ꓥꓳ꓿ ꓕꓱ ꓡꓱ ꓟꓽ ꓞꓲ ꓓ-ꓠꓲ-ꓡꓲ 3 ꓕꓱ 18 ꓝꓲꓸ ꓗꓪ ꓥ ꓟꓲ ꓫꓬꓼ-ꓓ-ꓘꓶ ꓟꓲ-ꓢ-ꓘꓶ ꓮ-ꓐꓲ-ꓠꓲ-ꓖꓳ ꓬꓲ ꓪꓽ ꓢ ꓣꓳ ꓔꓯ ꓪ ꓔꓲ ꓠꓱ ꓐꓴ ꓘꓹ ꓠꓱ ꓤ ꓫꓵ ꓐꓬꓱꓽ ꓔꓯ ꓪꓴꓸ ꓓꓵ ꓟꓽ ꓕꓱ ꓟ ꓑꓶꓸ ꓓꓴ ꓮꓸ ꓔꓳꓸ ꓐꓬꓱꓽ ꓗꓪ ꓛꓳ ꓠꓹ ꓟ ꓙꓵꓽ ꓗ ꓔꓶ ꓩꓴ ꓡ꓿ ꓖꓳ ꓡꓱ ꓥ ꓟꓲ ꓬꓲ ꓪꓽ ꓡꓰ ꓐꓯˍ ꓥꓪ ꓠꓴꓽ ꓠꓬ ꓠꓴ ꓫꓵ ꓐꓬꓱꓽ ꓔꓯ ꓪꓴꓸ ꓓꓵ ꓮ ꓡꓲ ꓕꓵꓼ ꓠ ꓢꓰꓽ꓿ ꓥꓪ ꓠꓴꓽ ꓪꓴ-ꓢ ꓠꓬ ꓮꓸ ꓔꓳꓸ ꓐꓬꓱꓽ ꓗꓪ ꓐꓰˍ ꓟꓲ ꓚꓬꓴ ꓙ ꓐ ꓡ꓾ ꓟꓽ ꓚꓬꓴ ꓙ ꓡ ꓐꓯˍ ꓟꓲ ꓫꓵꓽ ꓗꓹ ꓕꓲ ꓖꓼ ꓥꓳ꓿ ꓮꓸ ꓫꓵ ꓠꓴ ꓥꓪ ꓠꓴꓽ ꓪꓴ-ꓢ ꓔꓯ ꓗꓳꓸ ꓬꓲꓼ ꓢꓲ ꓠꓽ ꓠꓱꓸ ꓐꓯꓼ ꓮꓽ ꓗꓪ ꓠꓲꓹ ꓪꓴꓽ ꓓꓴ ꓦ ꓡꓱ ꓐꓳ ꓓꓴ ꓕꓶꓻ ꓟꓽ ꓥꓳ ꓡꓳꓸ ꓓꓴ ꓮꓽ ꓗꓪ ꓡꓰ ꓟꓽ ꓙꓳ꓿ ꓖꓳ ꓠꓬꓲ ꓪꓴ-ꓢ ꓔꓯ ꓠꓽ ꓮ ꓡꓲ ꓧꓹ ꓓꓻ ꓢꓲ ꓮ ꓡꓲ ꓛꓴꓽ ꓙꓳ ꓓꓻ ꓢꓲ ꓮ ꓡꓲ ꓠꓲꓹ ꓟ ꓫꓸ ꓬꓲ ꓝꓲ ꓓꓻ ꓢꓰꓽ ꓐꓯ ꓠꓴ ꓟ ꓬꓲ ꓪꓽ ꓠꓲꓹ ꓟ ꓠꓯꓸꓼ ꓗꓪ ꓕꓱ ꓡꓱ ꓐꓲ ꓓꓻ ꓖꓴ ꓫ ꓐꓷ꓿ ꓠꓬꓲꓸ ꓟꓲ ꓟꓲ ꓠꓯ ꓕꓱ ꓟ ꓠꓯꓸꓼ ꓗꓪ ꓔꓳꓹ ꓜꓳꓽˍ ꓟ ꓫꓵꓽ ꓪꓴ ꓬꓲ ꓫꓵꓹ ꓙꓵꓽ ꓮ ꓟꓬ ꓫꓵꓽ ꓔꓳꓹ ꓜꓳꓽ ꓡ ꓥ ꓟꓲ ꓪꓴ-ꓢ ꓔꓯ ꓠꓲꓹ ꓟ ꓪꓴꓽ ꓦ ꓡꓱ ꓐꓳ꓿ ꓮ ꓡꓲ ꓥ ꓡꓲ ꓥ ꓚꓵ ꓮ ꓡꓲ ꓔ ꓡꓲ ꓔ ꓚꓵ ꓪꓴ-ꓢ ꓠꓬ ꓥꓪ ꓠꓴꓽ ꓔꓯ ꓗꓪꓽ ꓫꓵꓽ ꓐ ꓡ ꓥꓳ꓿ ꓠꓬꓲꓸ ꓟꓲ ꓠꓻ ꓫꓵꓽ ꓠꓻ ꓙꓽ ꓮ ꓟꓬ ꓠꓻ ꓥ ꓟꓲ ꓪꓴ-ꓢ ꓡꓰ ꓠꓻ ꓝꓲ ꓡ ꓐꓯ ꓠꓻ ꓫꓵ ꓗꓹ ꓟ ꓓꓰꓽ ꓥꓳ꓿ ꓫꓵꓻ ꓡ ꓖꓶ ꓫꓵ ꓗꓹ ꓓꓴ ꓥꓳ꓿ ꓢꓯꓸ ꓖꓶ ꓢꓯꓸ ꓗꓹ ꓓꓴ ꓥꓳ꓿ ꓪꓴ-ꓢ ꓠꓲꓹ ꓡꓶꓽ ꓓꓰꓽ ꓥꓳ꓿ ꓪꓴ-ꓢ ꓠꓴ ꓡꓯꓼ ꓠꓴ ꓔꓯ ꓡꓰ ꓡꓯꓼ ꓙꓳˍ ꓥꓳ꓿ ꓮ ꓡꓲ ꓐꓯ ꓟ ꓐꓯ ꓗꓽ ꓡꓰˍ ꓪꓴꓸ ꓡꓰ ꓣꓳ ꓠꓲꓹ ꓟ ꓟ ꓪꓴꓸ ꓡꓰ ꓡꓯꓼ ꓙꓱ ꓠ ꓔꓳꓸ ꓪꓴꓽ ꓫꓵꓽ ꓥ ꓐꓷ ꓐꓯ ꓠꓴ ꓟ ꓕꓱ ꓡꓱ ꓓꓵꓽ ꓙꓽ ꓓꓴ ꓥ ꓪ꓿ ꓣꓳ ꓤ ꓣꓳ ꓠꓱ ꓕꓲ ꓣꓳ ꓣꓳ ꓟ ꓠꓽ ꓠꓲꓹ ꓟ ꓟ ꓠꓲ ꓓꓶꓽ ꓐꓯ ꓠꓲ ꓢꓲ ꓗꓸ ꓟ ꓔꓯꓹ ꓡ ꓕꓽ ꓕꓲ ꓣꓳ ꓣꓳ ꓠꓽ ꓠꓲ ꓮꓽ ꓘꓶꓸ ꓘꓰꓽ ꓥ꓿ ꓮꓽ ꓘꓶꓸ ꓘꓰꓽ ꓪ ꓕꓯ ꓬꓲ ꓟ ꓟ ꓮꓽ ꓘꓶꓸ ꓖꓼ ꓕꓽ ꓖꓼ ꓪꓴꓽ ꓧꓶꓹ ꓒꓵꓽ ꓟ ꓔ ꓔꓲ ꓬꓲ ꓐꓶꓹ ꓓꓶꓽ ꓩꓴ ꓡ꓿ ꓖꓳ ꓥ ꓟꓲ ꓕꓲ ꓣꓳ ꓣꓳ ꓤ ꓠꓱ ꓕꓲ ꓣꓳ ꓣꓳ ꓟ ꓡ ꓔ ꓓꓶꓽ ꓓꓴ ꓬꓰ ꓔ ꓠꓽ ꓡꓯꓽ ꓘꓪ ꓬꓲ ꓟ ꓟ ꓚ ꓢꓲ ꓑꓵꓺ ꓡꓱꓼ ꓡ ꓢꓲ ꓠꓲ ꓪꓴꓸ ꓡꓰ ꓬꓲ ꓠꓬ ꓐꓲ ꓫꓴꓽ ꓫꓴ ꓮ ꓟꓶ ꓚꓳ ꓟꓽ ꓣꓳ ꓐꓯ ꓓꓴ ꓟ ꓪꓴꓸ ꓡꓰ ꓠꓲꓽ ꓟ ꓡꓶꓸ ꓡ ꓕꓽ ꓮꓽ ꓟꓬꓹ ꓓꓶꓽ ꓐꓯ ꓢꓪꓸ ꓦ ꓥ ꓟꓲ ꓓꓶꓽ ꓟꓽ ꓠ꓿ ꓖꓳ ꓡꓱ ꓫꓱꓸ ꓤ ꓠꓲꓹ ꓙꓳ ꓡ꓿ ꓪꓴ-ꓢ ꓠꓲꓹ ꓟ ꓟꓲ ꓕꓱ ꓡꓱ ꓔꓳꓸ ꓫꓵꓽ ꓥ ꓪ꓿ ꓪꓴ-ꓢ ꓔꓯ ꓡꓰ ꓠꓲꓹ ꓟ ꓪꓴ ꓮ ꓡꓲ ꓗ ꓡꓲ ꓗꓷ ꓡꓰ ꓪꓴ-ꓢ ꓡꓯꓼ ꓛꓱꓹ ꓗꓪ ꓥꓳ꓾ ꓫꓵꓻ ꓖꓶ ꓪꓴꓸ ꓗꓪ ꓫꓵꓻ ꓗꓽ ꓓꓴ ꓥꓳ꓾ ꓢꓯꓸ ꓖꓶ ꓪꓴꓸ ꓗꓪ ꓢꓯꓸ ꓗꓽ ꓓꓴ ꓥꓳ꓾ ꓮ ꓡꓲ ꓔ ꓡꓲ ꓔ ꓗꓽ ꓝꓲ꓾ ꓮꓸ ꓔꓳꓸ ꓛꓳ ꓖꓴ ꓛꓳ ꓫꓵꓻ ꓗꓽ ꓥꓳ꓾ ꓡꓽ ꓟ ꓜꓽ ꓖꓶ ꓜꓽ ꓗꓽ ꓝꓲ꓿ ꓚ ꓡꓰ ꓟꓽ ꓚ ꓠꓱꓸ ꓐꓯꓼ ꓢꓴ ꓔꓯ ꓕꓯꓽ ꓢꓲ ꓗꓪ ꓠꓽ ꓮ ꓗꓪ ꓛꓲ ꓛꓲ ꓑꓬ ꓠꓬꓹ ꓖꓴ ꓮꓽ ꓧꓪ ꓟꓽ ꓟꓳꓻ꓾ ꓪꓴ-ꓢ ꓔꓯ ꓑꓬ ꓠꓬꓹ ꓟꓽ ꓥ ꓠꓬ ꓪꓴ-ꓢ ꓡꓯ ꓖꓳ ꓗꓪ ꓔꓬ ꓟꓽ ꓥ ꓠꓱꓸ ꓐꓯ ꓔꓬ ꓖꓴ ꓕꓲ ꓖ ꓡꓰ ꓟꓽ ꓙꓳ ꓐꓯ ꓠꓴ ꓟ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓐꓯ ꓟ ꓦꓬꓼ ꓠꓬꓲ ꓟꓲ ꓑꓲꓼ ꓡꓳ ꓫꓵꓽ ꓥꓳ꓿ ꓮ ꓡꓲ ꓗꓷ ꓡꓰ ꓡꓰ ꓠꓲ ꓪꓴ-ꓢ ꓠꓬ ꓚꓬꓴ ꓙ ꓟꓽ ꓐ ꓡ ꓟ ꓕꓲ ꓫꓵꓽ ꓟꓲ ꓟꓽ ꓙꓳ꓿ ꓟꓽ ꓚꓬꓴ ꓙ ꓡ ꓐꓯ ꓖꓶ ꓪꓴ-ꓢ ꓔꓯ ꓠꓽ ꓠꓲꓹ ꓟ ꓦꓶ ꓓꓴ ꓟꓽ ꓙꓳ꓿ ꓮ ꓡꓲ ꓥ ꓟꓲ ꓪꓴ-ꓢ ꓡꓯ ꓖꓳ ꓗꓪ ꓥꓳ꓿ ꓮ ꓡꓲ ꓔ ꓡꓲ ꓔ ꓪꓴꓸ ꓡꓰ ꓓꓵꓽ ꓙ ꓞꓷꓹ ꓕꓽ ꓠꓬ ꓪꓴ-ꓢ ꓦ ꓓꓯꓹ ꓢꓴ ꓢꓲꓽ ꓫꓬ ꓟ ꓦ ꓐꓲ ꓞꓹ ꓢꓴ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓖꓳ ꓠꓬꓲ ꓠꓬꓲꓸ ꓟꓲ ꓠꓴ ꓐꓰ ꓥꓪ ꓠꓯꓸꓼ ꓗꓪ ꓥ ꓟꓲ ꓢꓲꓽ ꓫꓬ ꓟ ꓦ ꓐꓲ ꓞꓹ ꓠꓬ ꓢꓯꓼ ꓟꓬ ꓝꓸ ꓟꓶ ꓢꓴ ꓥꓪ ꓡꓳ꓿ ꓢꓯꓼ ꓟꓬ ꓝꓸ ꓟꓶ ꓢꓴ ꓠꓯꓸꓼ ꓗꓪ ꓠꓬ ꓪꓴ-ꓢ ꓬꓲ ꓦ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓢꓲꓽ ꓫꓬ ꓟ ꓬꓲ-ꓩꓴ-ꓢꓳ ꓡꓲ ꓕꓱ ꓢ ꓞꓲ ꓝꓲꓸ ꓗꓪ ꓐꓯˍ ꓟ ꓡꓰ ꓐꓰ ꓥ ꓪ꓿ ꓖꓳ ꓠꓬꓲ ꓪꓴ-ꓢ ꓦ ꓓꓯꓹ ꓟ ꓗꓸ ꓚꓵ ꓠꓬ ꓚꓲ ꓛꓬ ꓗꓳ ꓓꓱ ꓔꓯ ꓟꓽ ꓐꓬ ꓡꓰ ꓠꓹ ꓟ ꓜꓽ ꓟꓴ ꓗꓴꓸ ꓪꓴꓸ ꓟ ꓪꓴ-ꓢ ꓦ ꓓꓯꓹ ꓟ ꓗꓸ ꓚꓵ ꓮꓸ ꓫꓵ ꓔꓳꓹ ꓜꓳꓽ ꓡ ꓟꓲ ꓪꓴ-ꓢ ꓔꓯ ꓶꓼ ꓓꓰꓽ ꓪꓽ ꓘꓴ ꓗꓴꓸ ꓪꓴꓸ ꓟ ꓪꓴ-ꓢ ꓔꓯ ꓓꓻ ꓒ ꓢꓷꓸ ꓒ ꓒꓬꓱꓼ ꓡ ꓥ ꓟꓲ꓾ ꓟꓬꓱ ꓓꓳꓽ ꓙꓳ ꓢꓴ ꓒꓬꓱꓼ ꓡ ꓥ ꓟꓲ꓾ ꓪꓴ-ꓢ ꓔꓯ ꓡꓰ ꓟꓬꓱ ꓓꓳꓽ ꓖꓶ꓿ ꓥꓪ ꓟꓽ ꓓ꓾ ꓪꓴ-ꓢ ꓪꓴꓸ ꓠꓬꓲ ꓥ꓾ ꓪꓴ-ꓢ ꓔꓯ ꓡꓰ ꓟꓬꓱ ꓓꓳꓽ ꓖꓶˍ ꓟ꓿ ꓪꓴꓸ ꓟ ꓠꓬ ꓪꓴ-ꓢ ꓦ ꓓꓯꓹ ꓟ꓿ ꓮ ꓡꓲ ꓫꓵꓽ ꓦꓬꓼ ꓠꓬꓲ ꓗꓳꓸ ꓪ ꓥ ꓟꓲ ꓪꓴ-ꓢ ꓠꓯꓸꓼ ꓗꓪ ꓡꓰ ꓡꓱꓼ ꓔꓬ꓿ ꓮ ꓡꓲ ꓔꓳꓹ ꓜꓳꓽˍ ꓥ ꓟꓲ ꓫꓵꓻ ꓡꓰ ꓕꓲ ꓗꓪ ꓥꓳ꓾ ꓢꓯꓸ ꓡꓰ ꓕꓲ ꓗꓪ ꓥꓳ꓾ ꓪꓴ-ꓢ ꓠꓯꓸꓼ ꓗꓪ ꓡꓰ ꓑꓵꓺ ꓔꓬ ꓟ ꓠꓬ ꓪꓴ-ꓢ ꓦ ꓓꓯꓹ ꓟ ꓗꓸ ꓛꓲ ꓥ ꓪ꓿ ꓪꓰ ꓠꓬꓲ ꓠꓬꓲꓸ ꓟꓲ ꓣꓳ ꓠꓯꓸꓼ ꓗꓪ ꓥ ꓟꓲ ꓕꓱ ꓡꓱ ꓫꓵꓽ ꓠꓲꓹ ꓟ ꓓꓯꓹ ꓢꓲ ꓮꓽ ꓠꓱ ꓣꓳ ꓟꓲꓽ ꓕꓯꓽ ꓢꓲ ꓗꓪ ꓫꓱꓽ ꓗꓳꓸ ꓙꓰˍ ꓟ ꓙꓵꓻ ꓠꓲꓹ ꓙꓳ ꓢꓴ ꓐꓴ ꓛꓲ ꓓꓴ ꓠꓯꓸꓼ ꓗꓪ ꓖꓼ ꓢꓲ ꓣꓳ ꓥ ꓟꓲ ꓔꓳꓹ ꓜꓳꓽˍ ꓟ ꓫꓵꓽ ꓪꓴꓽ ꓥ ꓕ ꓑꓳꓸ ꓗꓪ ꓮ ꓡꓲ ꓥ ꓟꓲ ꓪꓴ-ꓢ ꓠꓯꓸꓼ ꓗꓪ ꓑꓵꓺ ꓢꓴ ꓬꓰ ꓡꓯ ꓐꓰ ꓠꓬꓲꓸ ꓟꓲ ꓕꓱ ꓕꓲ ꓙꓵꓹ ꓗꓪ ꓢꓯꓼ ꓖꓶ ꓙ ꓡꓯꓽ ꓘꓳˍ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓐꓱ ꓶ ꓪꓽ ꓘꓴˍ ꓥꓳ꓿ ꓥꓪ ꓠꓴꓽ ꓔꓯ ꓫꓱꓸ ꓤ ꓙꓽ ꓗꓴ ꓠꓲꓹ ꓟꓽ ꓖꓳ ꓡꓰ ꓟ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓴ꓿ ꓮꓽ ꓠꓱ ꓥꓪ ꓠꓴꓽ ꓟꓲꓽ ꓕꓯꓽ ꓢꓲ ꓗꓪ ꓥꓪ ꓠꓴꓽ ꓮꓽ ꓬꓲꓼ ꓐꓴ ꓙ ꓖꓴ ꓫꓱꓽ ꓗꓳꓸ ꓙꓰˍ ꓟ ꓓ-ꓠꓲ-ꓡꓲ ꓐꓴ꓾ ꓫꓬꓼ-ꓓ-ꓘꓶ꓾ ꓟꓲ-ꓢ-ꓘꓶ ꓐꓴ꓾ ꓬꓲ ꓫꓵꓽ ꓬꓲ ꓙꓲꓽ ꓗꓪ ꓬꓳ-ꓢꓷ ꓐꓴ ꓙꓵꓻ ꓠꓲꓹ ꓙꓳ ꓙꓳˍ ꓡꓰ ꓠꓴ ꓦ ꓬꓲ ꓪꓽ ꓠꓯꓸꓼ ꓗꓪ ꓒ ꓐꓲ ꓓꓯꓽ ꓢꓲ ꓠꓲ ꓫꓸ ꓕꓱ ꓗꓷ ꓟ ꓐꓰ ꓬꓲ ꓪꓽ ꓛꓲ ꓓꓴ ꓠꓯꓸꓼ ꓗꓪ ꓥꓪ ꓠꓴꓽˍ ꓟꓲ ꓖꓼ ꓐ ꓡ ꓠꓹ ꓟ ꓥꓪ ꓠꓴꓽ ꓮ ꓡꓲ ꓕꓲ ꓣꓳ ꓔꓯ ꓥ ꓟꓲ ꓦ ꓢꓯꓼ ꓪꓽ ꓟꓬꓽ ꓠꓬꓲ ꓡꓴꓽ ꓖꓶ ꓙ ꓡꓯ꓿ ꓐꓹ ꓐꓳ ꓠꓴ ꓔꓯ ꓫꓸ ꓟꓴ꓿ ꓔꓳꓹ ꓜꓳꓽˍ ꓟ ꓫꓵꓽ ꓪꓴꓽ ꓥ ꓕ ꓑꓳꓸ ꓗꓪ ꓫꓵꓻ ꓡꓲ ꓢꓯꓸ ꓡꓲ ꓢꓲ ꓒꓽ ꓠꓴ ꓠꓯꓸꓼ ꓗꓪ ꓕꓲ ꓥꓪ ꓠꓴꓽ ꓑꓵꓺ ꓔꓬ ꓡꓱꓼ ꓔꓬ ꓢꓴ ꓒꓬꓱꓼ ꓡ ꓝꓲ꓿ ꓮꓸ ꓫꓵ ꓔꓳꓹ ꓜꓳꓽˍ ꓥ ꓟꓲ ꓐꓹ ꓐ ꓔꓯ ꓡꓯꓼ ꓧꓹ ꓢꓴ ꓵ ꓠꓱꓽ ꓢꓴ ꓠꓲꓹ ꓟ ꓫꓸ ꓡꓰ ꓠꓹ ꓟ ꓟꓲꓽ ꓟ ꓟꓽ ꓬꓰ ꓪ ꓠꓹ ꓟ ꓥꓪ ꓠꓴꓽ ꓕꓲ ꓣꓳ ꓡꓰ ꓕꓲ ꓣꓳ ꓔꓯ ꓠꓴ ꓢꓲꓽ ꓫꓬ ꓟ ꓦ ꓡꓰ ꓙꓵꓽ ꓙ ꓖꓶ ꓡꓯ꓿ ꓟꓸ ꓟꓲ ꓕꓽ ꓟꓲ ꓡꓰ ꓝꓲ ꓑ ꓙꓽ ꓢꓴ ꓮꓽ ꓙꓵ ꓕꓯꓽ ꓢꓲ ꓗꓪ ꓥ ꓟꓲ ꓠꓴ ꓢꓲꓽ ꓫꓬ ꓟ ꓦ ꓡꓰ ꓜꓻ ꓫꓵꓸ ꓕꓲ ꓫꓵꓽ ꓟꓲ ꓠꓯ ꓗꓪ ꓞꓰꓻ ꓡꓰ ꓢꓲ ꓠꓲ ꓬꓲ ꓚ ꓛꓱꓼ ꓡ ꓬꓲ ꓢꓷꓸ ꓢꓷꓸ ꓡ ꓢꓲ ꓣꓱꓽ ꓡ ꓟ ꓡꓰ ꓐꓰ ꓠꓴ ꓐꓯ ꓘꓶꓽ ꓕꓱ ꓟ ꓥ ꓟꓲ ꓦ ꓗꓪ ꓢꓯꓼ ꓙꓳ ꓡ ꓓꓴ ꓣꓱꓽ ꓡ ꓓꓴ ꓒꓬꓱꓼ ꓡ ꓠꓹ ꓟ ꓠꓴ ꓦ ꓡꓰ ꓠꓴ ꓟꓲꓽ ꓠꓴ ꓬꓰ ꓡꓯ꓿ ꓕꓲ ꓜꓲꓼ ꓓꓴ ꓡꓱꓸꓼ ꓠꓴ ꓠꓲ ꓗꓪꓽ ꓫꓵꓽ ꓡ ꓠꓬꓲ ꓠꓴ ꓔꓯ ꓫꓸ ꓟꓴ ꓑ ꓙꓽˍ ꓟ ꓮꓽ ꓙꓵ ꓔꓯ ꓪꓴꓽ ꓡ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿